ꓪꓴ-ꓩ ꓟꓽ ꓧ ꓡꓰ ꓐꓲ-ꓓꓲ-ꓳ ꓡꓰ ꓘꓪ ꓬꓰ꓾ ꓐꓲ-ꓓꓲ-ꓳ ꓡꓰ ꓘꓪ ꓬꓰ ꓡ꓿ ꓕꓲ ꓧꓪ ꓡꓰ ꓕꓲ ꓡꓰ ꓐꓯ ꓬꓰ ꓗ ꓟꓲ ꓕꓯ ꓐꓯ ꓥ꓿ ꓕꓯ ꓐꓯ ꓐꓯ ꓕꓲ ꓡꓰ ꓓꓳ ꓘꓰ ꓕꓶꓽ ꓮ ꓘꓰ ꓕꓶꓽ꓿ ꓳ ꓠꓲ ꓦ ꓢꓲ-ꓑꓮꓲ-ꓢꓲ ꓡꓳ ꓟ ꓬꓲ ꓧꓪ ꓐ ꓚꓬ ꓚꓰ ꓟ ꓟ ꓛꓬ ꓟ ꓦꓯ ꓟ ꓠꓴ ꓘꓯ ꓖꓶ ꓡ ꓓꓳ ꓟꓲ ꓓꓰ ꓫꓬ ꓦꓲ ꓫꓱ ꓫꓱ ꓟꓶ ꓔꓶ ꓦꓲ ꓫꓬ ꓙ ꓖꓪ ꓙ ꓟꓲ ꓢ ꓡꓳ ꓙꓰ꓿ Mama. Mommy, this is mine, okay? ꓟꓶ ꓢꓲ. This is mine, okay? Yeah. Let me go get it. ꓪ ꓡꓲ. What happens if you ꓡꓲ ꓪꓯ. Bye bye, Grace. ꓣꓴ-ꓐꓲ. ꓐꓰ-ꓐꓲ, ꓙꓲ-ꓠꓲ-ꓐꓲ. ꓜꓽ ꓓꓴ ꓠꓬꓲ ꓢꓴ ꓢꓲ ꓜꓲ ꓟꓲ ꓖꓶ ꓫꓬ ꓪ ꓒ ꓙꓰ ꓟ ꓟ ꓮ ꓡꓲ ꓥꓪ ꓜꓽ ꓪ ꓦ ꓙꓲ ꓫꓵ ꓤ ꓡꓳ ꓘꓴ ꓓ ꓟ ꓓ ꓮ ꓡ ꓐꓯ ꓠꓬ ꓐꓲ ꓫꓵ ꓟꓲ ꓡꓳ꓿ ꓓꓻ ꓪꓴ ꓟꓲ ꓓꓻ ꓪꓴ ꓒꓬꓽ ꓕꓲ ꓪꓴ ꓕꓲ ꓜꓲ ꓟ